ꓓꓴ ꓓꓴ ꓤ ꓗꓹ ꓟ ꓧꓪ ꓩꓴ ꓥꓳ ꓔꓯ ꓡꓯꓼ ꓫꓵ ꓢꓳ ꓣꓴ ꓗꓹ ꓠꓴ ꓓꓴ ꓬꓲ ꓡꓯ꓿ Get up early. ꓠꓯ ꓠꓯ ꓔꓴ ꓐꓯˍ ꓟ ꓥ ꓪ ꓥ ꓠꓯ꓾ ꓥ ꓠꓬꓲ ꓠꓲꓹ ꓞ ꓔꓴ ꓐꓰ ꓐꓯˍ ꓟ ꓥꓳ꓿ Get up early. ꓠꓯ ꓠꓯ ꓔꓴ꓿ Go ahead. ꓟꓲ ꓙꓲ ꓙꓲ꓿ Go ahead. ꓟꓲ ꓙꓲ ꓙꓲ꓿ Listen to me. ꓥꓪ ꓔꓯ ꓠ ꓠꓹ ꓐꓯˍ ꓟ ꓥ ꓪ꓿ Listen to me. ꓥꓪ ꓔꓯ ꓠ ꓠꓹ꓿ Don't be afraid. ꓕ ꓙꓳ ꓐꓯˍ ꓟ ꓥ ꓪ ꓥ ꓠꓯ꓾ Don't be afraid. ꓕ ꓙꓳ꓿ It's okay. ꓟꓽ ꓛꓵ꓿ It's okay. ꓟꓽ ꓛꓵ꓿ Drink water every day. ꓕꓲ ꓠꓬꓲ ꓕꓲ ꓠꓬꓲ ꓬꓲꓻ ꓙꓰ ꓓꓳ꓿ Drink water every day. ꓕꓲ ꓠꓬꓲ ꓕꓲ ꓠꓬꓲ ꓬꓲꓻ ꓙꓰ ꓓꓳ꓿ Wake up. ꓧꓪ ꓛꓲ ꓐꓯˍ ꓟ ꓥ ꓪ ꓥ ꓠꓯ꓾ Wake up. ꓧꓪ ꓛꓲ꓿ Ask me. ꓥꓪ ꓔꓯ ꓠ ꓠꓬꓲ ꓡꓯ꓿ Ask me. ꓥꓪ ꓔꓯ ꓠ ꓠꓬꓲ꓾ ꓥ ꓠꓬꓲ ꓥꓪ ꓔꓯ ꓠ ꓠꓬꓲ ꓡꓯ ꓐꓯˍ ꓟ ꓥ ꓪ꓿ Try again. ꓮ ꓟꓶ ꓕꓲ ꓧꓪ ꓜꓻ ꓠꓬꓲ꓿ Try again. ꓮ ꓟꓶ ꓕꓲ ꓧꓪ ꓜꓻ ꓠꓬꓲ꓿ Wash your hands. ꓠꓴ ꓡꓯꓼ ꓒꓯꓹ ꓞꓲ꓿ Wash your hands. ꓠꓴ ꓡꓯꓼ ꓒꓯꓹ ꓞꓲ ꓐꓯˍ ꓟ ꓥ ꓪ꓿ Don't disturb. ꓕ ꓡꓯ ꓝꓯꓼ ꓐꓯˍ ꓟ ꓥ ꓪ꓿ Don't disturb. ꓕ ꓡꓯ ꓝꓯꓼ꓿ ꓥ ꓠꓬꓲ ꓥꓪ ꓔꓯ ꓕ ꓡꓯ ꓝꓯꓼ ꓐꓯˍ ꓠꓬ Don't disturb me. ꓥꓪ ꓔꓯ ꓕ ꓡꓯ ꓝꓯꓼ ꓖꓳ ꓡꓱ ꓐꓯˍ ꓟ ꓥ ꓪ ꓥ ꓠꓯ꓾ Don't disturb me. ꓥꓪ ꓔꓯ ꓕ ꓡꓯ ꓝꓯꓼ꓿ Forgive me. ꓥꓪ ꓔꓯ ꓖꓼ ꓖꓶ ꓡꓯ꓿ Forgive me. ꓥꓪ ꓔꓯ ꓖꓼ ꓖꓶ ꓡꓯ꓿ Work slowly. ꓮ ꓜ ꓜ ꓙ ꓫꓱ꓿ Work slowly. ꓮ ꓜ ꓜ ꓙ ꓫꓱ ꓐꓰ ꓐꓯˍ ꓟ ꓥ ꓪ꓿ ꓬꓲ ꓟꓶ ꓕꓲ ꓘꓶꓽ ꓣꓱꓽ ꓢꓴ ꓓꓴ ꓠꓲ Don't waste your time. ꓠꓴ ꓬꓲ ꓙꓵꓻ ꓔꓯ ꓕꓽ ꓞꓳ ꓡꓰ ꓝꓲ꓾ ꓕꓽ ꓑꓹ ꓒꓲꓼ ꓝꓲ ꓐꓯˍ ꓟ ꓥ ꓪ ꓥ ꓠꓯ꓾ Don't waste your time. ꓠꓴ ꓬꓲ ꓙꓵꓻ ꓔꓯ ꓕꓽ ꓑꓹ ꓒꓲꓼ ꓝꓲ ꓐꓰ ꓐꓯˍ ꓟ ꓥꓳ꓿ ꓡ ꓠꓹ ꓟ ꓗꓪ ꓖꓶ ꓡꓯꓼ ꓫꓵ ꓕꓱ ꓡꓱ ꓟꓽ ꓩꓴ ꓡ ꓠꓲ ꓮꓽ ꓙꓵ ꓢꓴ like and follow ꓬꓰˍ ꓟ ꓡꓯꓼ ꓫꓵ ꓬꓰ ꓩꓴ ꓡꓯ ꓟꓽ ꓥ꓿ ꓘꓹ ꓟꓲ ꓥ ꓟꓲ ꓡꓯꓼ ꓫꓵ ꓐꓳ ꓩꓴ ꓡꓯ꓾ ꓡꓯꓼ ꓫꓵ ꓟꓸ ꓖꓶ ꓩꓴ ꓡ ꓓꓴ ꓥꓳ꓿ ꓮꓽ ꓙꓵ ꓢꓴ ꓔꓯ ꓧꓪ ꓧꓪ꓿ See you next video.